ꓠꓬꓲꓸ ꓠꓬꓲ ꓠꓹ ꓟ ꓫꓵꓽ ꓫꓬꓹ ꓕꓳ ꓶ ꓝꓲ ꓠꓬ ꓟ-ꓕꓲ ꓕꓳ ꓶ 17 ꓕꓱ 22 ꓝꓲꓸ ꓗꓪ ꓐꓰ 27 ꓝꓲꓸ ꓗꓪ ꓛꓲ꓿ ꓬꓲ ꓪꓽ ꓖ-ꓡꓲ-ꓡꓲ ꓗꓪ ꓔꓬ ꓢꓰꓽ ꓕꓯ ꓬꓰ-ꓢꓴ ꓡꓰ ꓬꓲ ꓚꓳ ꓒꓯꓹ ꓐꓴ ꓔꓯ ꓡ ꓞꓳ ꓮ ꓐꓲ ꓔꓯ ꓠꓽ ꓞꓳ ꓤ ꓡꓯꓼ ꓒꓯꓹ ꓗꓪ ꓡꓱꓼ ꓙꓱ ꓗꓷ ꓥꓳ꓿ ꓬꓲ ꓪꓽ ꓡꓰ ꓬꓲ ꓔꓯ ꓢꓰꓼ ꓢꓲ ꓢ ꓠꓬꓲ ꓕꓲ ꓠꓬꓲ ꓗꓪ ꓠꓬ ꓬꓲ ꓢꓯꓸ ꓬꓲꓼ ꓡ ꓥꓳ ꓐꓯ ꓠꓬꓲ ꓚꓳ ꓒꓯꓹ ꓐꓴ ꓠꓽ ꓮꓽ ꓘꓶꓸ ꓠꓲꓹ ꓟ ꓫꓸ ꓡꓳ꓿ ꓬꓰ-ꓢꓴ ꓐꓰ ꓬꓲ ꓚꓳ ꓒꓯꓹ ꓐꓴ ꓠꓬ ꓘ-ꓒꓲ-ꓠꓴ-ꓡꓳ ꓒꓱ ꓗꓪ ꓔꓬ ꓢꓰꓽ ꓕꓯ ꓫꓵꓽ ꓫꓬꓹ ꓦꓲ ꓐꓱ ꓶ ꓝꓲꓸ ꓒꓴ ꓖꓼ ꓢꓴ ꓠꓬ ꓒꓲ-ꓕꓱ ꓔꓯ ꓡ ꓢꓲ ꓠꓴ ꓪꓽ ꓟꓸ ꓒ ꓠꓬ ꓫꓵꓽ ꓫꓬꓹ ꓦꓲ ꓐꓱ ꓶ ꓝꓲꓸ ꓒꓴ ꓟꓽ ꓓꓳ ꓡ ꓐꓯ ꓡꓳ꓿ ꓒꓲ-ꓕꓱ ꓡꓰ ꓓꓳꓻˍ ꓡꓳ ꓐꓯ ꓖꓶ ꓢꓲ ꓦꓲ ꓗꓪ ꓓꓴꓽ ꓡꓰ ꓠꓬ ꓬꓰ-ꓢꓴ ꓧꓶꓸ ꓕꓯ ꓬꓲ ꓔꓯ ꓢꓲ-ꓟꓳ ꓠꓴ ꓮ ꓡꓲ ꓓꓴꓽ ꓙꓽˍ ꓡ꓿ ꓟꓲ ꓠꓯ ꓗꓪ ꓟ ꓪꓸ ꓔꓲ ꓠꓬ ꓮꓽ ꓟ ꓔꓯ ꓝꓲꓸ ꓒꓴ ꓧꓪꓸ ꓡ꓾ ꓚꓲ ꓛꓬ ꓙ ꓠꓴ ꓔꓯ ꓧꓪꓸ ꓡ꓾ ꓥ ꓠꓬꓲ ꓠꓱꓸ ꓐꓯꓼ ꓢꓴ ꓔꓯ ꓧꓪꓸ ꓡ ꓐꓯ ꓡꓳ꓿ ꓒꓲ-ꓕꓱ ꓡꓰ ꓠꓱꓸ ꓐꓯꓼ ꓢꓴ ꓔꓯ ꓧꓪꓸ ꓡꓳ ꓐꓯ ꓕꓯ ꓬꓰ-ꓢꓴ ꓡꓰ ꓬꓲ ꓔꓯ ꓖꓳ ꓡꓱ ꓥ ꓠꓬꓲ ꓙ ꓠꓴ ꓐꓴ ꓠꓽ ꓚꓳ ꓪꓴꓸ ꓥ ꓠꓬꓲ ꓝꓲꓸ ꓒꓴ ꓐꓶꓽ ꓟꓽ ꓛꓲ ꓡꓳ ꓫꓵꓽ ꓥꓳ꓿ ꓖꓳ ꓡꓱ ꓥ ꓟꓲ ꓒꓴ ꓝꓲꓸ ꓢꓴ ꓐꓴ ꓟꓽ ꓓꓴꓽ ꓙꓽ ꓟꓬꓽ ꓡꓰ ꓠꓹ ꓟ ꓠꓴ ꓠꓬ ꓬꓲꓻ ꓡꓴꓽ ꓐꓱ ꓗꓪ ꓥꓪꓸ ꓟꓬꓽ ꓬꓰ꓿ ꓬꓲ ꓪꓴꓸ ꓟꓶˍ ꓟ ꓖꓳ ꓕꓲ ꓟ ꓣꓴ ꓢꓲ ꓬꓲ ꓟꓷꓽ ꓠꓷꓹ ꓦꓶ ꓖꓶ ꓠꓬ ꓒꓴ ꓕꓲ ꓫꓵꓻ ꓘꓶꓻ ꓡꓶꓽ ꓧꓪ ꓟꓶˍ ꓥꓳ꓿ ꓖꓳ ꓟ ꓔꓯꓹ ꓡ ꓢꓲ ꓠꓴ ꓐꓰ ꓥꓪ ꓐꓱ ꓶ ꓫꓵꓽ ꓫꓬꓹ ꓦꓲ ꓝꓲꓸ ꓒꓴ ꓐꓶꓽ ꓬꓲꓼ ꓐꓯ ꓖꓶˍ ꓡꓳ꓿ ꓮ ꓟꓶ ꓬꓲꓼ ꓗ ꓟ ꓠꓬ ꓪꓴ-ꓢ ꓬꓲ ꓫꓵꓽ ꓫꓬꓹ ꓕꓳ ꓗꓪ ꓐꓰ ꓥ ꓡꓳ꓿